RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬ ꓘꓴ ꓢꓳ ꓟꓶ ꓘꓳ ꓠꓯꓸꓼ ꓗꓪ ꓐꓰ 20 ꓡꓰ ꓫꓵꓽ ꓠꓽ ꓟ ꓢꓲ ꓒꓽ ꓦꓬꓼ ꓠꓬꓲ ꓥ ꓡꓳ꓿ ꓠꓬꓲꓸ ꓠꓬꓲ ꓢꓲ ꓒꓽ ꓦꓬꓼ ꓠꓬꓲ ꓗꓪ ꓥ ꓠꓹ ꓟ ꓢꓲꓽ ꓫꓬ ꓕꓳ ꓶ ꓠꓬ ꓟ-ꓕꓲ ꓕꓳ ꓶ 18 ꓕꓱ 21 ꓞꓲ ꓗꓪ ꓐꓰ 35 ꓞꓲ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓛꓬꓻ ꓡꓰ ꓢꓴ ꓔꓯ ꓖ ꓖꓶ ꓠꓯꓹ ꓟ ꓢꓲꓽ ꓫꓬ ꓕꓳ ꓶ ꓝꓲ ꓥ ꓡꓳ꓿ ꓢꓲꓽ ꓫꓬ ꓕꓳ ꓶ ꓗꓪ ꓢꓲ ꓒꓽ ꓬꓰ-ꓢꓴ ꓝꓲ ꓓꓴ ꓥ ꓟ ꓝꓲ ꓓꓴ ꓒꓲ-ꓕꓱ ꓡꓰ ꓢꓲ ꓒꓽ ꓬꓰ-ꓢꓴ ꓔꓯ ꓡ ꓢꓲ ꓠꓬꓲ ꓢꓲ ꓒꓽꓳ ꓥꓪ ꓬꓲꓼ ꓥꓪ ꓠꓬꓲ ꓥꓪ ꓔꓯ ꓛꓬꓻ ꓡ ꓠꓬ ꓥꓪ ꓬꓲ ꓔꓯ ꓮ ꓟꓬ ꓧꓪ ꓗ ꓖꓶ ꓠꓯꓹ ꓡ ꓐꓰ ꓠ ꓠꓬꓲˍ ꓟ ꓙꓵꓹ ꓕꓯ ꓢꓲ ꓒꓽ ꓬꓰ-ꓢꓴ ꓠꓬ ꓠꓴ ꓔꓯ ꓥꓪ ꓫꓵꓽ ꓧꓪꓹ ꓡꓰ ꓟꓽ ꓐꓯ ꓫꓵꓽ ꓧꓪꓹ ꓟ 70 ꓧꓪꓹ ꓟꓲ ꓗ ꓖꓶ ꓖꓶ ꓐꓰ ꓐꓯ ꓖꓶˍ ꓟ ꓥ ꓡꓳ꓿ ꓢꓲ ꓒꓽ ꓬꓰ-ꓢꓴ ꓡꓰ ꓐꓯ ꓠꓲꓹ ꓫꓵˍ ꓟ ꓠꓬ ꓮ ꓟꓬ ꓧꓪꓹ ꓗ ꓖꓶ ꓠꓹ ꓟ ꓚꓱꓹ ꓔꓯ ꓣꓳ ꓔꓯ ꓟꓸ ꓖꓶ ꓡ ꓟ ꓟꓲ ꓥ ꓡꓳ꓿ ꓝꓮꓲ ꓢꓲꓽ ꓫꓬ ꓕꓳ ꓶ ꓗꓪ ꓪꓸ ꓕꓲ ꓕꓲ ꓣꓳ ꓠꓬ ꓟꓲꓽ ꓬꓰ ꓢꓴ ꓕꓲ ꓣꓳ ꓔꓬ ꓡꓳ꓿ ꓬꓲ ꓠꓬ ꓪꓸ ꓔꓲ ꓔꓯ ꓒꓴ ꓖꓶ ꓠꓹ ꓟ ꓮꓽ ꓟꓬꓹ ꓙꓳˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓠꓬ ꓪꓸ ꓔꓲ ꓔꓯ ꓒꓴ ꓖꓶ ꓠꓹ ꓟ ꓐꓱ ꓶ ꓮꓽ ꓘꓶꓹ ꓛꓲ ꓫꓸ ꓟ ꓪꓴꓸ ꓠꓬꓲ ꓬꓲ ꓒꓴ ꓙꓶˍ ꓟ ꓔꓯ ꓖ ꓖꓶ ꓠꓹ ꓟ ꓐꓱ ꓶ ꓪꓸ ꓔꓲ ꓠꓯꓸꓼ ꓗꓪ ꓡ ꓢꓲ ꓠꓬꓲ ꓓꓰꓽˍ ꓟ ꓙꓵꓹ ꓕꓯ ꓪꓸ ꓔꓲ ꓡꓰ ꓖ ꓖꓶ ꓗꓷˍ ꓟ ꓟꓲ ꓥ ꓡꓳ꓿ ꓖꓳ ꓡꓱ ꓥ ꓟꓲ ꓕꓱ ꓕꓲ ꓣꓳ ꓠꓬ ꓬꓲ ꓠꓯꓸꓼ ꓗꓪ ꓟꓲꓽ ꓬꓰ ꓢꓴ ꓔꓯ ꓠꓬ ꓒꓴ ꓟꓽ ꓖꓶ ꓡ ꓟꓽ ꓢ ꓓꓰꓽ ꓢꓲ ꓠꓬꓲ ꓐꓱ ꓓꓴꓽ ꓗꓪ ꓐꓱ ꓢꓲ ꓠꓬꓲ ꓬꓲ ꓠꓬ ꓫꓸ ꓟꓴ ꓫꓸ ꓚꓲ ꓬꓰˍ ꓟ ꓔꓯ ꓪꓸ ꓔꓲ ꓢꓷꓸ ꓡꓰˍ ꓠꓬꓲ ꓠꓲꓹ ꓟ ꓟꓽ ꓙꓲ ꓢꓴ ꓠꓴ ꓔꓯ ꓥꓪ ꓖ ꓖꓶ ꓖꓶˍ ꓟ ꓡꓰ ꓐꓰ ꓠꓴ ꓟꓲꓽ ꓬꓰ ꓢꓴ ꓔꓯ ꓥ ꓟꓲ ꓕꓱ ꓡꓱ ꓟꓽ ꓬꓰ ꓐꓰ ꓐꓯ ꓢꓲ ꓠꓬꓲ ꓪꓸ ꓔꓲ ꓠꓬ ꓬꓲ ꓒꓴ ꓟꓽ ꓖꓶ ꓡ ꓟꓽ ꓢ ꓟꓽ ꓙꓲ ꓢꓴ ꓡꓯꓼ ꓒꓯꓹ ꓗꓪ ꓡꓯꓼ ꓙꓱ ꓗꓷ ꓢꓲ ꓠꓬꓲ ꓐꓱ ꓓꓴꓽ ꓕꓳ ꓦꓲ ꓗꓪ ꓐꓱ ꓗꓷ ꓟ ꓚꓱꓹ ꓔꓯ ꓥ ꓟꓲ ꓣꓳ ꓡꓳꓸ ꓟꓳꓻ ꓪˍ ꓟ ꓟꓲ ꓥ ꓡꓳ꓿ ꓪꓸ ꓔꓲ ꓠꓯꓸꓼ ꓗꓪ ꓟꓲꓽ ꓬꓰ ꓢꓴ ꓠꓬ ꓒꓴ ꓮꓽ ꓟꓬꓹ ꓖꓶ ꓠꓹ ꓟ ꓐꓱ ꓶ ꓙꓳˍ ꓟ ꓪꓴꓸ ꓠꓬꓲ ꓟꓲꓽ ꓬꓰ ꓢꓴ ꓠꓬ ꓪꓸ ꓔꓲ ꓔꓯ ꓒꓴ ꓖꓶ ꓠꓹ ꓟ ꓐꓱ ꓶ ꓮꓽ ꓘꓶꓸ ꓫꓸ ꓟ ꓟꓲ ꓥ ꓡꓳ꓿ ꓖꓳ ꓡꓱ ꓥ ꓟ ꓪꓴꓸ ꓠꓬꓲ ꓢꓲ ꓒꓽ ꓬꓰ-ꓢꓴ ꓡꓰ ꓣꓳ ꓔꓯ ꓕꓱ ꓡꓱ ꓔꓯ ꓥꓳꓽ ꓗꓪ ꓐꓰ ꓪꓴ-ꓢ ꓡꓰ ꓣꓳ ꓔꓯ ꓝꓴꓲ ꓖ ꓖꓶ ꓗꓷ ꓟ ꓔꓯ ꓟꓸ ꓖꓶ ꓡ ꓟ ꓟꓲ ꓥ ꓡꓳ꓿ ꓣꓳ ꓕꓲ ꓣꓳ ꓛꓳꓽ ꓕꓲ ꓣꓳ ꓥ ꓟꓲ ꓪꓴ-ꓢ ꓠꓴ ꓠꓲꓹ ꓠꓯꓸꓼ ꓗꓪ ꓣꓳ ꓕꓲ ꓣꓳ ꓛꓳꓽ ꓕꓲ ꓣꓳ ꓥꓳꓽ ꓡꓰˍ ꓟ ꓝꓴꓲ ꓔꓯ ꓖ ꓖꓶ ꓡꓯꓽ ꓘꓳ ꓠꓹ ꓟ ꓣꓳ ꓔꓯ ꓢꓲ ꓒꓽ ꓬꓰ-ꓢꓴ ꓡꓰ ꓟꓸ ꓖꓶ ꓡ ꓟ ꓥ ꓡꓳ꓿ ꓣꓳ ꓔꓯ ꓛꓬꓻ ꓡꓰ ꓢꓴ ꓥꓳꓽ ꓡ ꓢꓴ ꓔꓯ ꓮꓽ ꓟꓬꓹ ꓧꓪꓹ ꓖ ꓖꓶ ꓠꓹ ꓟ ꓥ ꓟꓲ ꓣꓳ ꓔꓯ ꓢꓲ ꓒꓽ ꓬꓰ-ꓢꓴ ꓡꓰ ꓠꓬꓲꓸ ꓠꓬꓲ ꓢꓲꓽ ꓫꓬ ꓕꓳ ꓶ ꓗꓪ ꓐꓰ ꓟꓸ ꓖꓶ ꓡ ꓟ ꓥ ꓡꓳ꓿ ꓣꓳ ꓕꓲ ꓠꓬꓲ ꓡꓰ ꓕꓲ ꓠꓬꓲ ꓪꓽ ꓘꓴ ꓔꓬ ꓟ ꓢꓲ ꓒꓽ ꓡꓰ ꓟꓸ ꓔ ꓟ ꓪꓽ ꓘꓴ ꓓꓴ ꓠꓯꓸꓼ ꓗꓪ ꓢꓴ ꓡꓰ ꓥꓪ ꓠꓴꓽ ꓔꓯ ꓛꓬ ꓡ ꓕꓯ ꓥꓪ ꓠꓴꓽ ꓖ ꓖꓶ ꓗꓷ ꓟ ꓡꓰ ꓐꓰ ꓥꓪ ꓠꓴꓽ ꓝꓴꓲ ꓔꓯˍ ꓟꓲ ꓖ ꓖꓶ ꓡꓯ ꓐꓰ ꓣꓳ ꓪꓽ ꓘꓴ ꓔꓬ ꓟ ꓟꓲ ꓥ ꓡꓳ꓿ ꓣꓳ ꓔꓯ ꓢꓴ ꓡꓰ ꓛꓬ ꓡ ꓟ ꓥꓳꓽ ꓡꓰˍ ꓟ ꓔꓯ ꓖ ꓖꓶ ꓠꓹ ꓟ ꓠꓬ ꓖ ꓖꓶ ꓗꓷ ꓢꓴ ꓡꓰ ꓢꓷꓸˍ ꓟ ꓟꓲ ꓥ ꓡꓳ꓿ ꓝꓴꓲ ꓖ ꓖꓶ ꓟꓶ ꓡꓰ ꓢꓴ ꓬꓲ ꓒꓴꓽ ꓔꓯ ꓢꓷꓸˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓣꓳ ꓔꓯ ꓛꓬ ꓡ ꓢꓴ ꓥꓳꓽ ꓡ ꓢꓴ ꓔꓯ ꓖ ꓖꓶ ꓗꓷ ꓟ ꓙꓵꓹ ꓕꓯ ꓪꓴ-ꓢ ꓡꓰ ꓣꓳ ꓝꓴꓲ ꓔꓯ ꓥ ꓟꓲ ꓖ ꓖꓶˍ ꓟ ꓚꓱꓹ ꓔꓯ ꓣꓳ ꓢꓷꓸ ꓡ ꓓꓴˍ ꓟꓲ ꓥ ꓡꓳ꓿ ꓣꓳ ꓔꓯ ꓛꓬ ꓡ ꓢꓴ ꓝꓴꓲ ꓔꓯ ꓖ ꓖꓶ ꓠꓹ ꓟ ꓢꓯꓼ ꓕꓴ ꓓꓴ ꓬꓲ ꓡꓯ꓿ ꓢꓴ ꓡꓰ ꓣꓳ ꓔꓯ ꓛꓬ ꓡ ꓟ ꓙꓵꓹ ꓕꓯ ꓝꓴꓲ ꓔꓯ ꓖ ꓖꓶ ꓠꓹ ꓟ ꓠꓬ ꓮꓽ ꓘꓶꓸ ꓛꓲ ꓫꓸ ꓔ ꓟ ꓟꓲꓽ ꓕꓲ ꓫꓵꓽ ꓥ ꓡꓳ꓿ ꓖꓳ ꓡꓱ ꓥ ꓟꓲ ꓪꓴ-ꓢ ꓠꓴ ꓠꓲꓹ ꓠꓯꓸꓼ ꓗꓪ ꓣꓳ ꓔꓯ ꓛꓬ ꓡ ꓢꓴ ꓥꓳꓽ ꓡ ꓢꓴ ꓔꓯ ꓖ ꓖꓶ ꓖꓶ ꓠꓹ ꓟ ꓢꓯꓼ ꓕꓴ ꓓꓴ ꓬꓲ ꓡꓯ꓿ ꓢꓲ ꓒꓽ ꓬꓰ-ꓢꓴ ꓔꓯ ꓣꓳ ꓠꓲꓹ ꓟ ꓗꓹ ꓘꓶꓽ ꓒꓴ ꓢꓲ ꓠꓬꓲ ꓬꓲ ꓔꓯ ꓘꓳ ꓣꓴ ꓓꓴ ꓬꓲ ꓡꓯ꓿ ꓢꓲ ꓒꓽ ꓔꓯ ꓣꓳ ꓧꓪ ꓓꓴ ꓬꓲ ꓡꓯ꓿ ꓠꓻ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿